ꓧꓪ ꓧꓪ ꓕꓱ ꓕꓲ ꓙꓰ ꓟꓵꓽ ꓘꓳꓼ ꓐꓰ ꓫꓸ ꓕꓯ ꓟ ꓙꓵꓽ ꓗꓪ ꓠꓬ ꓢꓲ ꓟꓯꓼ ꓓꓳ ꓠ ꓡꓰ ꓐꓳ ꓔ ꓟ Greening the Christian Millennium ꓐꓯˍ ꓟ ꓕꓳ ꓶ ꓑꓶ ꓗꓪ ꓚꓳ ꓟꓲ ꓠꓯ ꓞꓻ ꓡ ꓟ ꓔꓯ ꓗꓽ ꓕ ꓠꓹ ꓟ ꓐꓲ ꓶ ꓢꓯꓼ ꓕꓵꓼ ꓔꓬ ꓢꓴ ꓔꓯ ꓟꓽ ꓠꓲꓹ ꓫꓵˍ ꓟ ꓚꓱꓹ ꓕꓱ ꓟ ꓔꓯ ꓠ ꓠꓽ ꓓꓴ ꓬꓰ ꓡꓯ꓿ ꓟꓲ ꓠꓯ ꓕꓱ ꓟ ꓠꓬ ꓕꓲ ꓠꓬꓲ ꓡꓰ ꓕꓲ ꓠꓬꓲ ꓕꓱ ꓡꓰ ꓞꓻ ꓡ ꓓꓴ ꓟ ꓥ ꓪ꓿ ꓕꓱ ꓡꓱ ꓞꓻ ꓡ ꓟ ꓠꓬ ꓟꓲ ꓠꓯ ꓞꓳ ꓤ ꓡꓰ ꓟꓵꓽ ꓘꓳꓼ ꓔꓯ ꓐꓬ ꓡꓰ ꓠ ꓬꓰˍ ꓟ ꓪꓴꓸ ꓠꓬꓲ ꓠꓯ ꓥ ꓪ꓿ ꓕꓱ ꓡꓱ ꓟꓲ ꓠꓯ ꓗꓪ ꓕꓲ ꓠꓬꓲ ꓡꓰ ꓕꓲ ꓠꓬꓲ ꓬꓲ ꓐꓶꓹ ꓞꓻ ꓡ ꓟ ꓠꓬ ꓟꓲ ꓠꓯ ꓞꓳ ꓤ ꓔꓯ ꓫꓸ ꓡꓰ ꓝꓲˍ ꓟ ꓟꓲ ꓠꓯ ꓕꓱ ꓟ ꓔꓯ ꓐꓬ ꓡꓰ ꓝꓲˍ ꓟ ꓟꓲ ꓠꓯ ꓗꓪ ꓟꓽ ꓓ ꓪꓴꓽ ꓖꓳ ꓡꓰˍ ꓟ ꓫꓵꓽ ꓪꓴꓻ ꓓꓽ ꓕꓲ ꓟ ꓕꓱ ꓡꓱ ꓒꓬꓱꓼ ꓡ ꓟ ꓥ ꓪ꓿ ꓖꓳ ꓟ ꓪꓴꓸ ꓠꓬꓲ ꓠꓲ ꓟꓲ ꓠꓯ ꓞꓻ ꓡ ꓟ ꓔꓯ ꓗꓽ ꓕ ꓠꓹ ꓟ ꓐꓲ ꓶ ꓞꓳ ꓤ ꓕꓲ ꓣꓳ ꓡꓰ ꓕꓲ ꓣꓳ ꓠꓯꓸꓼ ꓗꓪ ꓟꓬꓱꓽ ꓟꓯꓻ ꓠ ꓗꓹ ꓡꓳ꓾ ꓶꓻ ꓟꓯꓻ ꓠ ꓗꓹ ꓡꓳ꓿ ꓖꓳ ꓡꓱ ꓥ ꓟꓲ ꓗꓴꓷꓼ ꓕꓲ ꓟ ꓡꓰ ꓕꓲ ꓟ ꓗꓪ ꓟ ꓛꓲ ꓣꓳ ꓞꓰꓻ ꓣꓳ ꓓꓸ ꓢꓰꓽ ꓓꓰꓽ ꓜꓯꓼ ꓕꓲ ꓡꓰꓳ ꓫꓵꓽ ꓧꓪꓽ ꓞꓶꓻ ꓔꓲ ꓢꓲ ꓟꓳꓸ ꓶꓻ ꓡꓯꓼ ꓬꓰ ꓒ ꓓꓽ ꓐꓴˍ ꓐꓰ ꓧꓪꓽ ꓞꓶꓻ ꓔꓲ ꓢꓲ ꓟꓳꓸ ꓬꓲ ꓓꓵ ꓣꓱꓽ ꓢꓴ ꓐꓴ ꓠꓬ ꓕꓱ ꓡꓱ ꓟꓲ ꓠꓯ ꓞꓻ ꓡ ꓟ ꓔꓯ ꓗꓽ ꓕ ꓠꓹ ꓟ ꓐꓲ ꓶ ꓟꓽ ꓠꓲꓹ ꓫꓵ꓿ ꓬꓲ ꓪꓽ ꓠꓬ ꓖꓣꓲ ꓦꓪꓴ ꓖꓯ ꓢꓲ ꓐꓯˍ ꓟ ꓕꓱ ꓟ ꓟꓲ ꓠꓯ ꓗꓪ ꓟ ꓟꓶꓽ ꓦꓲ ꓔꓯ ꓟꓽ ꓢꓲꓽ ꓟꓽ ꓫꓬꓻ ꓡꓰ ꓝꓲˍ ꓟ ꓔꓯ ꓗꓽ ꓕ ꓠꓹ ꓟ ꓐꓲ ꓶ ꓟꓽ ꓠꓲꓹ ꓫꓵˍ ꓟ ꓥ ꓪ꓿ ꓮ ꓡꓲ ꓔ ꓠꓲ ꓟꓽ ꓠꓲꓹ ꓫꓵˍ ꓥ ꓐꓯ ꓠꓬ ꓬꓲ ꓪꓽ ꓠꓬ ꓕꓱ ꓡꓱ ꓟꓶꓽ ꓦꓲ ꓔꓯ ꓟꓽ ꓢꓲꓽ ꓟꓽ ꓫꓬꓻ ꓗꓷ ꓡꓰ ꓝꓲˍ ꓟ ꓟꓲ ꓠꓯ ꓞꓻ ꓡ ꓟ ꓔꓯ ꓗꓽ ꓕ ꓠꓹ ꓟ ꓐꓲ ꓶ ꓬꓰˍ ꓠꓬ ꓬꓲ ꓪꓽ ꓧꓪꓽ ꓞꓶꓻ ꓕꓱ ꓟ ꓠꓬ ꓪꓴꓽ ꓤ ꓟꓽ ꓪ ꓡꓰ ꓢꓲ ꓠꓬꓲ ꓬꓲ ꓐꓵꓽ ꓥ ꓟꓲ ꓐꓵꓽ ꓡ ꓓꓴ ꓟꓽ ꓙꓳ ꓞꓳ ꓡꓰ ꓓꓴ ꓥꓳ ꓐꓰ ꓙꓳ ꓔꓬ ꓟ ꓪꓴꓸ ꓠꓬꓲ ꓠꓲ ꓥ ꓪ꓿ ꓖꓳ ꓟ ꓪꓴꓸ ꓠꓬꓲ ꓠꓲ ꓳ-ꓢꓲ-ꓔꓷ-ꓡꓲ-ꓬ ꓗꓴꓷꓼ ꓗꓪ ꓚꓳ ꓠꓲ ꓢꓷꓸ ꓠꓲꓹ ꓙꓳ ꓒ ꓑꓯ-ꓕ-ꓣꓲ ꓟꓯ-ꓗꓷ ꓐꓯ ꓢꓴ ꓟꓽ ꓡꓰ ꓐꓯ ꓥ ꓐꓯ ꓠꓬ ꓖꓣꓲ ꓦꓪꓴ ꓖꓯ ꓢꓲ ꓐꓯ ꓟ ꓟꓶꓽ ꓦꓲ ꓔꓯ ꓟꓽ ꓢꓲꓽ ꓟꓽ ꓫꓬꓻ ꓗꓷ ꓡꓰ ꓝꓲˍ ꓟ ꓕꓱ ꓟ ꓔꓯ ꓮ ꓤ ꓤ ꓟꓶꓽ ꓡꓰ ꓠꓹ ꓟ ꓐꓲ ꓶ ꓕꓱ ꓡꓱ ꓢꓯꓼ ꓕꓵꓼˍ ꓟ ꓔꓯ ꓗꓽ ꓕ ꓔ ꓟ ꓗꓷ ꓟ ꓠꓲ ꓓꓽ ꓐꓴ ꓗꓳꓸ ꓢꓲ ꓓꓽ ꓐꓴ ꓗꓪ ꓚꓳ ꓢꓷꓸ ꓠꓲꓹ ꓙꓳ ꓒ ꓐꓴ ꓡꓰ ꓐꓯˍ ꓟ ꓡꓰ ꓐꓰ ꓕꓲ ꓡꓰ ꓟꓲ ꓠꓯ ꓕꓱ ꓟ ꓞꓻ ꓡ ꓟ ꓠꓬ ꓚꓵ ꓚꓵ ꓥ ꓟꓽ ꓥ ꓝꓮꓲ ꓟꓲ ꓠꓯ ꓕꓱ ꓟ ꓞꓻ ꓡ ꓟ ꓠꓬ ꓧꓪꓽ ꓞꓶꓻ ꓣꓱꓽˍ ꓟ ꓑꓶꓸ ꓓꓴ ꓥ ꓟꓽ ꓥ ꓕꓱ ꓟ ꓔꓯ ꓝꓮꓲ ꓕꓲ ꓧꓪꓹ ꓧꓪ ꓟꓲ ꓠꓬꓲ ꓢꓲ ꓠꓲ ꓚꓽ ꓥ ꓐꓯ ꓕꓯꓽ ꓢꓲ ꓠꓲ ꓗꓽ ꓕ ꓟ ꓔꓯ ꓢꓯꓼ ꓕꓵꓼ ꓠꓹ ꓟ ꓐꓲ ꓶ ꓬꓰ ꓠꓹ ꓟ ꓕꓱ ꓡꓱ ꓫꓵꓽ ꓓꓰꓽˍ ꓟ ꓙꓳˍ ꓡꓳ꓿ ꓖꓳ ꓡꓱ ꓧꓪ ꓟꓲ ꓔ ꓕꓯ ꓧꓪꓽ ꓞꓶꓻ ꓔꓯ ꓥ ꓟꓲ ꓮ ꓕꓯ ꓡꓰ ꓐꓰ ꓣꓱꓽ ꓠꓬꓲˍ ꓟ ꓡꓰ ꓐꓰ ꓕꓲ ꓡꓰ ꓣꓱꓽ ꓠꓹ ꓟ ꓕꓱ ꓡꓱ ꓐꓯˍ ꓡꓳ꓿ ꓖꓳ ꓟ ꓡꓰ ꓟꓽ ꓞꓲ ꓚꓲꓸ ꓛꓬ ꓶꓻ ꓡꓯꓼ ꓟꓴˍ ꓟ ꓟꓬꓽ ꓠꓬꓲ ꓐꓴ ꓠꓬꓲ ꓧꓪꓽ ꓞꓶꓻ ꓚꓱꓹ ꓔꓯ ꓟꓳꓸ ꓶꓻ ꓡꓯꓼ ꓟꓴˍ ꓟ ꓔꓯ ꓝꓸ ꓢꓲ ꓬꓰ ꓠꓹ ꓟ ꓐꓲ ꓶ ꓕꓱ ꓡꓱ ꓐꓯ ꓔꓬ ꓟ ꓥ ꓪ꓿ ꓖꓳ ꓡꓱ ꓥ ꓟꓲ ꓕꓱ ꓡꓱ ꓳ-ꓢꓲ-ꓔꓷ-ꓡꓲ-ꓬ ꓗꓪ ꓚꓳ ꓠꓲ ꓢꓷꓸ ꓠꓲꓹ ꓙꓳ ꓒ ꓑꓯ-ꓕ-ꓣꓲ ꓟꓯ-ꓗꓷ ꓕꓱ ꓡꓱ ꓫꓸ ꓪ ꓕꓱ ꓡ ꓡ ꓠꓹ ꓟ ꓐꓲ ꓶ ꓠꓬ ꓙ-ꓟ-ꓠꓲ ꓗꓴꓷꓼ ꓗꓪ ꓚꓳꓸ ꓠꓲ ꓬꓸ ꓚꓲꓸ ꓢꓯꓼ ꓐꓰ ꓢꓯꓸ-ꓑꓬ ꓗꓪ ꓚꓳꓸ ꓠꓲ ꓕꓱ ꓡꓱ ꓧꓪꓽ ꓞꓶꓻ ꓔꓯ ꓢꓲ ꓗꓷ-ꓟ-ꓠꓲ ꓐꓴ ꓠꓬ ꓬꓲ ꓔꓯ ꓒꓴ ꓬꓲꓻ ꓙ ꓔ ꓙ ꓢꓷꓸ ꓠꓲ ꓧꓪ ꓟꓲꓽ ꓔ ꓟ ꓬꓰˍ ꓟ ꓑꓶꓸ ꓓꓴ ꓠꓲ ꓬꓲ ꓠꓬ ꓕꓱ ꓔꓶ ꓬꓲꓻ ꓐ ꓡ ꓠꓹ ꓟ ꓐꓲ ꓶ ꓕꓱ ꓡꓱ ꓐꓳ ꓔ ꓟ ꓥ ꓡꓳ ꓐꓰ ꓢꓳ ꓮꓽ ꓟꓬꓹ ꓠꓬ ꓐꓯ ꓔꓬ ꓟ ꓥ ꓪ꓿ ꓗꓴꓷꓼ ꓗꓪ ꓟ ꓲ ꓡꓱ ꓣꓴ ꓢꓴ ꓐꓴ ꓥ ꓟꓲ ꓙꓽ ꓔꓯ ꓢꓲ ꓗꓷ-ꓟ-ꓠꓲ ꓓꓽ ꓐꓴ ꓡꓰ ꓟꓽ ꓓ ꓟꓽ ꓢ ꓝꓸ ꓢꓲ ꓬꓰ ꓠꓹ ꓟ ꓓꓰꓽˍ ꓟ ꓪꓴꓸ ꓠꓬꓲ ꓠꓲ ꓕꓱ ꓟ ꓔꓯ ꓡꓳꓸ ꓠꓬꓲ ꓔ ꓥ ꓐꓯˍ ꓟ ꓔꓯ ꓘꓳ ꓣꓴˍ ꓟ ꓡꓳꓸ ꓟꓳꓻ ꓪ ꓓꓽ ꓡꓳ꓿ ꓮ-ꓟꓰ-ꓣꓲ-ꓗ ꓗꓴꓷꓼ ꓗꓪ ꓟ ꓠꓻ ꓐꓽ ꓠꓬꓲꓽ ꓪ ꓔꓲ ꓥ ꓟ ꓮ-ꓑ-ꓖꓳ ꓠꓬ The Art and Balance ꓐꓯˍ ꓟ ꓕꓶꓽ ꓑꓳ ꓗꓪ ꓠꓬ ꓮ ꓓꓯ ꓐꓯˍ ꓟ ꓟꓲ ꓠꓯ ꓦꓬꓼ ꓠꓬꓲ ꓗꓪ ꓫꓸ ꓕꓱ ꓠꓹ ꓟ ꓐꓱ ꓶ ꓮ-ꓟꓰ-ꓣꓲ-ꓗ ꓪ ꓔꓲ ꓐꓳ ꓪꓴꓸ ꓓꓵ ꓣꓱꓽ ꓔꓬ ꓟ ꓙꓲ ꓗꓪ ꓟꓲ ꓠꓯ ꓕꓱ ꓟ ꓞꓻ ꓡ ꓟ ꓠꓬ ꓫꓵꓽ ꓪꓴꓻ ꓓꓽ ꓟ ꓕꓲ ꓟ ꓥ ꓐꓰ ꓕꓱ ꓡꓱ ꓟꓽ ꓐꓯ ꓠꓹ ꓟ ꓐꓱ ꓶ ꓐꓳ ꓗꓷ ꓔ ꓟ ꓙꓳˍ ꓐꓷ꓿ ꓖꓳ ꓟ ꓑꓶꓸ ꓓꓴ ꓠꓲ ꓟꓲ ꓠꓯ ꓞꓻ ꓡ ꓟ ꓚꓱꓹ ꓔꓯ ꓟꓳꓸ ꓧꓪ ꓟꓲ ꓔ ꓟ ꓠꓬ ꓜꓳꓽ ꓟꓽ ꓜꓳꓽ ꓚꓬꓹ ꓟꓽ ꓠꓸ ꓟ ꓕꓲ ꓫꓵꓽ ꓥ ꓡꓳ ꓐꓰ ꓕꓱ ꓡꓱ ꓐꓯ ꓡ ꓟ ꓙꓳˍ ꓐꓷ꓿ ꓧꓪꓽ ꓞꓶꓻ ꓔꓯ ꓣꓱꓽˍ ꓟ ꓐꓰ ꓗ-ꓐꓳ-ꓓꓯ-ꓮꓳ-ꓢꓯꓼ ꓐꓯˍ ꓟ ꓟꓶꓽ ꓦꓲ ꓔꓯ ꓟꓽ ꓢꓲꓽ ꓟꓽ ꓫꓬꓻ ꓡꓰ ꓝꓲˍ ꓟ ꓕꓱ ꓟ ꓐꓱ ꓶ ꓟꓬꓽ ꓠꓬꓲ ꓐꓶꓹ ꓠꓬꓲ ꓟꓽ ꓟꓲꓽ ꓡ ꓠꓹ ꓟ ꓐꓱ ꓶ ꓬꓰ ꓠꓹ ꓟ ꓠꓯꓸꓼ ꓗꓪ ꓖꓪꓽ ꓙꓱ ꓕꓯ ꓕꓲ ꓠꓲꓹ ꓕꓲ ꓪꓺꓼ ꓬꓰ ꓠꓹ ꓟ ꓪꓽ ꓡꓯꓽ ꓧꓳ ꓠꓹ ꓟ ꓐꓱ ꓶ ꓢꓯꓼ ꓕꓵꓼ ꓠꓹ ꓟ ꓠꓯꓸꓼ ꓗꓪ ꓢꓯꓼ ꓟꓽ ꓙꓳ ꓡꓰ ꓝꓲˍ ꓟ ꓕꓱ ꓡꓱ ꓗꓷ ꓡꓰꓳ꓿ ꓖꓳ ꓟ ꓡꓰ ꓟꓽ ꓞꓲ ꓗ-ꓐꓳ ꓬꓲ ꓫꓴꓸ ꓖꓳ ꓠꓹ ꓟ ꓐꓯˍ ꓟ ꓖꓳ ꓟ ꓡꓰ ꓟꓽ ꓞꓲ ꓟꓶꓽ ꓦꓲ ꓔꓯ ꓟꓽ ꓢꓲꓽ ꓟꓽ ꓫꓬꓻ ꓗꓷ ꓡꓰ ꓝꓲˍ ꓟ ꓕꓱ ꓟ ꓔꓯ ꓣꓱꓽ ꓢꓴ ꓗ-ꓐꓳ ꓬꓲ ꓫꓴꓸ ꓖꓳ ꓠꓹ ꓟ ꓐꓯˍ ꓟ ꓕꓱ ꓟ ꓔꓯ ꓥ ꓟꓲ ꓙꓽ ꓶꓻ ꓤ ꓓꓽ ꓟ ꓜꓱꓽ ꓢꓴ ꓐꓴ ꓠꓬ ꓠꓲꓹ ꓫꓵˍ ꓟ ꓟꓽ ꓙꓳ ꓐꓷ꓿ 1997 ꓘꓳꓼ ꓗꓪ ꓓꓸ-ꓛꓲ ꓗꓴꓷꓼ ꓗꓪ ꓟ ꓢꓲꓽ ꓒ ꓐꓴ ꓠꓬ ꓗ-ꓐꓳ ꓬꓲ ꓫꓴꓸ ꓖꓼ ꓠꓹ ꓟ ꓐꓱ ꓶ ꓐꓯ ꓕꓯ ꓗꓷ-ꓟ-ꓠꓲ ꓮꓽ ꓟꓬꓹ ꓠꓬ ꓕꓱ ꓟ ꓔꓯ ꓟꓽ ꓠꓲꓹ ꓫꓵˍ ꓟ ꓐꓯ ꓓꓳ ꓡꓳ꓿ ꓬꓲ ꓪꓽ ꓠꓬ ꓕꓱ ꓟ ꓔꓯ ꓒꓳꓽ ꓔꓴˍ ꓟ ꓬꓰ ꓗꓷꓳ꓿ ꓫꓬꓸ ꓐꓯˍ ꓟ ꓗꓷ-ꓟ-ꓠꓲ ꓓꓽ ꓐꓴ꓾ ꓦ-ꓗꓷ-ꓪꓯ-ꓢꓲ ꓐꓯˍ ꓟ ꓗꓷ-ꓟ-ꓠꓲ ꓓꓽ ꓐꓴ꓾ KNP ꓐꓯˍ ꓟ ꓕꓶꓽ ꓫꓬꓹ ꓗꓷ-ꓟ-ꓠꓲ ꓓꓽ ꓐꓴ꓾ ꓖꓳ ꓟ ꓡꓰ ꓟꓽ ꓞꓲ ꓙꓽ ꓢꓯꓼ ꓔꓯ ꓫꓬꓹ ꓓꓳ ꓡ ꓟ ꓮ-ꓖ-ꓣꓳ꓾ DSN ꓓꓳ ꓕꓲ ꓡꓱ ꓫꓵꓽ ꓗꓷ-ꓟ-ꓠꓲ ꓓꓽ ꓐꓴ ꓠꓬ ꓕꓱ ꓟ ꓔꓯ ꓟꓽ ꓠꓲꓹ ꓫꓵˍ ꓟ ꓐꓯ ꓓꓳ ꓡ ꓡꓳ꓿ ꓕꓱ ꓡꓱ ꓗꓴꓷꓼ ꓙꓲ-ꓢꓴ ꓢꓲꓽ ꓒ ꓐꓴ ꓠꓬ ꓗ ꓐꓴ ꓬꓲ ꓫꓴꓸ ꓖꓳ ꓡ ꓕꓯ ꓠꓬ ꓬꓲ ꓪꓽ ꓙꓽ ꓒꓱ ꓮꓽ ꓙꓵ ꓔꓯ ꓑꓲꓸ ꓗꓷ ꓢꓲ ꓗ-ꓜꓲ-ꓢꓴ-ꓔꓴ ꓗꓴꓷꓼ ꓗꓪ ꓖꓳ ꓗꓪ ꓢꓲ ꓠꓲ ꓔꓶ ꓙꓰ ꓓꓴ ꓥꓳ ꓐꓰ ꓕꓱ ꓡꓱ ꓐꓯ ꓡ ꓡꓳ꓿ ꓖꓳ ꓟ ꓑꓶꓸ ꓓꓴ ꓠꓲ ꓕꓱ ꓡꓱ ꓗ ꓐꓴ ꓬꓲ ꓫꓴꓸ ꓖꓳ ꓠꓹ ꓟ ꓐꓱ ꓶ ꓗꓴꓷꓼ ꓙꓲ-ꓢꓴ ꓢꓲꓽ ꓒ ꓐꓴ ꓥ ꓟꓲ ꓮꓽ ꓘꓶꓸ ꓫꓸ ꓔ ꓟ ꓕꓱ ꓡꓱ ꓫꓵꓽ ꓔꓳꓹ ꓜꓳꓽˍ ꓡꓳ꓿ ꓟꓬꓽ ꓠꓬꓲ ꓐꓶꓸ ꓠꓬꓲ ꓙ-ꓑꓮ ꓐꓰ ꓮ-ꓟꓰ-ꓣꓲ-ꓗꓷ ꓕꓱ ꓡꓱ ꓗꓴꓷꓼ ꓐꓴˍ ꓡꓰ ꓔ ꓟ ꓪꓴꓽ ꓡ ꓟꓴ ꓡ ꓟ ꓗꓴꓷꓼ ꓐꓴ ꓠꓬ ꓕꓱ ꓟ ꓔꓯ ꓘꓳ ꓣꓴ ꓟꓽ ꓐ ꓡ ꓢꓯꓼ ꓐꓯ ꓡ ꓕꓯ ꓠꓬ ꓗꓴꓷꓼ ꓜꓽ ꓜꓽ ꓐꓴ ꓟꓬꓽ ꓠꓬꓲ ꓕꓱ ꓟ ꓔꓯ ꓘꓳ ꓣꓴ ꓠꓹ ꓟ ꓐꓱ ꓶ ꓫꓸ ꓡꓰˍ ꓟ ꓒꓬꓱꓼ ꓡ ꓓꓴ ꓥꓳ꓿ ꓖꓳ ꓟ ꓑꓶꓸ ꓓꓴ ꓠꓲ ꓕꓱ ꓟ ꓞꓳ ꓤ ꓮꓽ ꓟꓬꓹ ꓖꓪ ꓙꓱ ꓢꓲ ꓠꓲ ꓟꓲ ꓠꓯ ꓕꓲ ꓠꓬꓲ ꓡꓰ ꓕꓲ ꓠꓬꓲ ꓬꓲ ꓐꓶ ꓞꓹ ꓡ ꓟ ꓔꓯ ꓗꓽ ꓕ ꓠꓹ ꓟ ꓐꓱ ꓶ ꓖꓪ ꓙꓱ ꓞꓰꓹ ꓦ ꓥ ꓟꓲ ꓚꓵ ꓚꓵ ꓛꓳ ꓠꓹ ꓟ ꓐꓱ ꓶ ꓠꓬ ꓮꓽ ꓘꓶꓸ ꓫꓸ ꓔ ꓟ ꓕꓲ ꓫꓵꓽ ꓥ ꓐꓷ꓿ 1992 ꓠꓬꓲꓽ ꓘꓳꓼ ꓢ ꓦ ꓕꓯ ꓕꓱ ꓡꓱ ꓟꓴꓽ ꓘꓳꓼ ꓚꓱꓹ ꓔꓯ ꓟꓳꓸ ꓟꓲ ꓠꓯ ꓗꓴꓷꓼ ꓜꓴ ꓘꓴꓽ ꓗꓪ ꓟ ꓬꓲ ꓓꓵꓽ ꓣꓱꓽ ꓢꓴ ꓥ ꓟ ꓗ-ꓣꓲ-ꓣꓳ-ꓣꓲ-ꓑ ꓓꓯ ꓟꓯꓼ ꓮꓸ ꓠ ꓠꓬ ꓗꓪ ꓙꓱ ꓜꓲꓼ ꓓꓴ ꓓꓽ ꓟ ꓗꓪ ꓕꓱ ꓟ ꓗ ꓐꓴ ꓬꓲ ꓫꓴꓸ ꓖꓳ ꓠꓹ ꓟ ꓐꓱ ꓶ ꓖꓪ ꓙꓱ ꓡꓳꓹ ꓥ ꓟꓲ ꓞꓳ ꓤ ꓮꓽ ꓙꓵ ꓪꓽ ꓡ ꓠꓹ ꓟ ꓐꓱ ꓶ ꓟꓽ ꓒꓬꓱꓼ ꓡ ꓐꓷ꓿ 1992 ꓘꓳꓼ ꓗꓪ ꓠꓬ ꓮ-ꓟꓰ-ꓣꓲ-ꓗꓷ ꓗꓴꓷꓼ ꓩꓴ-ꓡꓳ-ꓣꓲ-� ꓟꓵꓽ ꓗꓪ ꓦ-ꓣꓲ-ꓗꓲ ꓐꓯˍ ꓟ ꓟꓶꓽ ꓦꓲ ꓓꓽ ꓟ ꓙꓱꓼ ꓡ ꓟ ꓑꓶꓸ ꓓꓴ ꓐꓬꓺ ꓡꓰˍ ꓟ ꓮꓽ ꓟꓬꓹ ꓗꓷ ꓡꓰ ꓢꓷ ꓗꓳꓸ ꓕꓲ ꓗꓳꓸ ꓗꓪ ꓬꓲꓻ ꓙ ꓔ ꓙ ꓠꓹ ꓟ ꓝꓴꓲ ꓠꓹ ꓟ ꓐꓱ ꓶ ꓮꓽ ꓟꓬꓹ ꓗꓷ ꓡꓰꓳ꓿ 1992 ꓘꓳꓼ ꓕꓲ ꓘꓳꓼ ꓬꓲ ꓘꓴꓽ ꓗꓪ ꓟꓵꓽ ꓘꓳꓼ ꓑꓳꓸ ꓓꓴ ꓠꓲ ꓞꓳ ꓔꓯ ꓝꓴꓲ ꓠꓹ ꓟ ꓗꓷ ꓡꓰˍ ꓟ ꓒꓴ ꓠꓬ ꓐꓲ-ꓡꓲ-ꓬ 32 ꓐꓲ-ꓡꓲ-ꓬ ꓗꓷ ꓡꓰꓳ꓿ ꓕꓲ ꓘꓳꓼ ꓡꓰ ꓕꓲ ꓘꓳꓼ ꓟꓬꓽ ꓠꓬꓲ ꓐꓶꓸ ꓠꓬꓲ ꓝꓴꓲ ꓖꓶ ꓠꓹ ꓟ ꓗꓷ ꓡꓰˍ ꓟ ꓠꓬ ꓟꓬꓽ ꓡ ꓟ ꓔꓯ ꓡꓳꓸ ꓟꓳˍ ꓡꓳ꓿ ꓟꓸ ꓟꓲ ꓔꓯ ꓕꓲ ꓘꓳꓼ ꓗꓪ ꓠꓽ ꓢꓲ ꓓꓴ ꓥꓳ꓿